RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓮ ꓟ ꓬꓲꓼ ꓤ ꓠꓬꓲ ꓤ ꓐꓴ ꓪꓽ ꓙꓲ-ꓢꓴ ꓔꓯ ꓧꓪꓸ ꓧꓪ꓿ ꓠꓬꓲꓸ ꓠꓬꓲ ꓠꓬ ꓘꓳ ꓞꓳ ꓟꓶ ꓘꓳ ꓠꓯꓸꓼ ꓗꓪ ꓢꓲ ꓒꓽ ꓬꓰ-ꓢꓴ ꓢꓯꓸ ꓬꓲꓼ ꓡ ꓗꓷ ꓗꓸ ꓠꓯꓸ ꓥꓪ ꓫꓵꓻ ꓠ ꓘꓴ ꓗꓪ ꓓꓳꓽ ꓙꓰˍ ꓟ ꓥ ꓡꓳ꓿ ꓠꓬꓲꓸ ꓠꓬꓲ 5 ꓦ ꓟ 15 ꓠꓬꓲ 2022 ꓘꓳ ꓢꓲ ꓒꓽ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓠꓬ ꓬꓳ-ꓦ ꓕꓳ ꓶ 13 ꓕꓱ 34 ꓝꓲꓸ ꓗꓪ ꓐꓰ 35 ꓝꓲꓸ ꓗꓪ ꓛꓲ ꓟꓸ ꓢꓲ ꓥꓳ꓿ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓕꓴꓽ ꓪꓽ ꓬꓲ ꓫꓵꓼ ꓕꓱ ꓟ ꓠꓴ ꓪꓽ ꓔꓯ ꓥꓪ ꓖꓶˍ ꓥꓳ꓿ ꓠꓴ ꓪꓽ ꓔꓯ ꓥꓪ ꓠꓲꓹ ꓠꓵˍ ꓟ ꓡꓰ ꓐꓰ ꓠꓴ ꓪꓽ ꓟꓲ ꓠꓲꓹ ꓠꓵ ꓡꓯꓽ ꓘꓳ꓿ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳˍ ꓠꓬ ꓕꓱ ꓟ ꓗꓪ ꓐꓰ ꓠꓴ ꓪꓽ ꓠꓽ ꓥꓪ ꓛꓳꓽ ꓒꓯꓹ ꓥ ꓟ ꓞꓳ ꓤ ꓮꓽ ꓙꓵ ꓢꓷꓸ ꓡꓰˍ ꓥꓳ ꓐꓯˍ ꓡꓳ꓿ ꓮ ꓟꓶ ꓪꓴꓽ ꓗꓷˍ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓬꓲꓼ ꓤ ꓠꓬꓲ ꓤ ꓐꓴ ꓠꓬꓲꓸ ꓠꓬꓲ ꓪꓴꓽ ꓗꓷˍ ꓟ ꓢꓲꓽ ꓫꓬ ꓕꓳ ꓶ ꓗꓪ ꓣꓳ ꓐꓳ ꓡꓳꓸ ꓟꓴ ꓗꓷˍ ꓕꓯ ꓢꓲ ꓒꓽ ꓬꓰ-ꓢꓴ ꓙꓲ-ꓢꓴ ꓠꓬ ꓬꓲ ꓛꓳꓽ ꓒꓯꓹ ꓐꓴ ꓔꓯ ꓟꓲ ꓠꓯ ꓗꓪ ꓞꓳ ꓙꓳ ꓢꓯꓸ ꓔꓬ ꓟ ꓙꓲꓻ ꓗꓪ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓟꓸ ꓖꓶ ꓗꓷˍ ꓟ ꓥ ꓡꓳ꓿ ꓢꓲ ꓒꓽ ꓬꓰ-ꓢꓴ ꓙꓲ-ꓢꓴ ꓡꓰ ꓬꓲ ꓛꓳꓽ ꓒꓯꓹ ꓐꓴ ꓔꓯ ꓬꓲ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳˍ ꓕꓯ ꓠꓬ ꓠꓱꓸ ꓐꓯꓼ ꓡꓳꓸ ꓟꓳꓻ ꓢꓴ ꓥ ꓟꓲ ꓢꓲ ꓒꓽ ꓬꓰ-ꓢꓴ ꓬꓲ ꓛꓳꓽ ꓒꓯꓹ ꓥ ꓟ ꓢꓷꓸ ꓡꓰˍ ꓟ ꓥ ꓡꓳ ꓐꓰ ꓢꓲ ꓒꓽ ꓬꓰ-ꓢꓴ ꓙꓲ-ꓢꓴ ꓠꓬ ꓟꓸ ꓖꓶ ꓗꓷˍ ꓟ ꓥ ꓡꓳ꓿ ꓣꓳ ꓟꓲ ꓠꓯ ꓗꓪ ꓞꓳ ꓙꓳ ꓢꓯꓸ ꓔꓬ ꓟ ꓙꓲꓻ ꓗꓪ ꓡ ꓠꓹ ꓟ ꓙꓲꓻ ꓗꓪ ꓮ ꓡꓲ ꓫꓵꓽ ꓫꓵꓽ ꓪꓴꓻ ꓒꓬꓱꓼ ꓡ ꓟ ꓔꓯ ꓣꓳ ꓥ ꓟꓲ ꓟꓽ ꓢꓷꓸ ꓗꓷˍ ꓟ ꓮꓽ ꓟꓬꓹ ꓫꓵꓽ ꓔꓳꓹ ꓜꓳꓽ ꓗꓷˍ ꓟ ꓥ ꓡꓳ꓿ ꓠꓬꓲꓸ ꓠꓬꓲ ꓡꓳꓽ ꓟꓲꓽ ꓟꓴꓽ ꓗꓪ ꓣꓳ ꓐꓳ ꓡꓳꓸ ꓟꓴ ꓗꓷˍ ꓕꓯ ꓡꓳꓽ ꓟꓲꓽ ꓟꓴꓽ ꓗꓪ ꓠꓬ ꓗꓳꓸ ꓗꓷˍ ꓟ ꓙꓲꓻ ꓗꓪ ꓮꓽ ꓟꓬꓹ ꓛꓲ ꓗꓹ ꓛꓲˍ ꓟ ꓗꓴꓷꓼ ꓕꓲ ꓗꓴꓷꓼ ꓟꓲ ꓗꓳ ꓡꓱ ꓥ ꓟꓲ ꓫꓵꓽ ꓪꓴꓻ ꓒꓬꓱꓼ ꓗꓷ ꓗꓸ ꓠꓯꓸ ꓡꓳꓽ ꓟꓲꓽ ꓟꓴꓽ ꓠꓬ ꓮꓽ ꓘꓶꓸ ꓛꓲ ꓫꓵꓽ ꓪꓴꓻ ꓔꓳꓹ ꓜꓳꓽˍ ꓟ ꓠꓲꓹ ꓫꓸ ꓟꓬ ꓫꓸ ꓓꓴ ꓔꓳꓹ ꓜꓳꓽˍ ꓟ ꓗꓴꓷꓼ ꓕꓲ ꓗꓴꓷꓼ ꓒꓬꓱꓼ ꓡ ꓟ ꓥ ꓡꓳ꓿ ꓣꓳ ꓟꓲ ꓠꓯ ꓗꓪ ꓞꓳ ꓙꓳ ꓢꓯꓸ ꓔꓬ ꓟ ꓙꓲꓻ ꓗꓪ ꓫꓵꓽ ꓪꓴꓻ ꓒꓬꓱꓼ ꓡ ꓟ ꓙꓲꓻ ꓗꓪ ꓣꓳ ꓠꓬ ꓪꓴ-ꓢ ꓔꓯ ꓪꓽ ꓪꓴꓽ ꓘꓳ ꓢꓲ ꓠꓬꓲ ꓞꓳ ꓙꓳ ꓢꓯꓸ ꓔꓬ ꓠꓹ ꓟ ꓐꓱ ꓮꓽ ꓟꓬꓹ ꓛꓲ ꓣꓸ ꓠꓬꓲ ꓟ ꓥ ꓡꓳ꓿ ꓢꓲ ꓒꓽ ꓬꓰ-ꓢꓴ ꓙꓲ-ꓢꓴ ꓡꓰ ꓟꓸ ꓖꓶ ꓡ ꓟ ꓠꓴ ꓠꓲꓹ ꓔꓯ ꓣꓳ ꓒ ꓕꓲ ꓗꓪ ꓔꓬ ꓢꓴˍ ꓐꓰ ꓛꓳꓽ ꓒꓯꓹ ꓞꓳ ꓤ ꓔꓯ ꓠꓴ ꓠꓲꓹ ꓟꓸ ꓖꓶ ꓠꓹ ꓟ ꓮꓽ ꓟꓬꓹ ꓛꓲ ꓣꓸ ꓠꓬꓲ ꓟ ꓥ ꓡꓳ꓿ ꓢꓲ ꓒꓽ ꓬꓰ-ꓢꓴ ꓙꓲ-ꓢꓴ ꓡꓰ ꓐꓯ ꓖꓶ ꓗꓷ ꓟ ꓠꓴ ꓠꓲꓹ ꓠꓬ ꓣꓳ ꓧꓶꓸ ꓕꓯ ꓛꓳꓽ ꓒꓯꓹ ꓞꓳ ꓤ ꓔꓯ ꓠꓴ ꓠꓲꓹ ꓒꓴꓽ ꓗꓹ ꓬꓰ ꓢꓲ ꓠꓬꓲ ꓖꓳ ꓟ ꓡꓰ ꓟꓽ ꓞꓲ ꓜꓽ ꓓꓴ ꓓꓳꓻ ꓓꓴˍ ꓐꓰ ꓫꓸ ꓢꓴ ꓟꓶꓽ ꓢꓴ ꓔꓯ ꓬꓲꓻ ꓙ ꓔꓳꓹ ꓙ ꓠꓹ ꓟ ꓮꓽ ꓟꓬꓹ ꓛꓲ ꓣꓸ ꓠꓬꓲ ꓟ ꓔꓯ ꓢꓲ ꓒꓽ ꓬꓰ ꓬꓰ-ꓢꓴ ꓙꓲ-ꓢꓴ ꓡꓰ ꓟꓸ ꓖꓶ ꓗꓷ ꓟ ꓥ ꓡꓳ꓿ ꓕꓱ ꓡꓱ ꓐꓰ ꓣꓳ ꓠꓬ ꓢꓲ ꓒꓽ ꓬꓰ-ꓢꓴ ꓙꓲ-ꓢꓴ ꓡꓰ ꓟꓸ ꓖꓶ ꓡ ꓟ ꓠꓴ ꓠꓲꓹ ꓔꓯ ꓣꓱꓽ ꓢꓲ ꓠꓬꓲ ꓣꓳ ꓠꓬ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓗꓳ ꓟ ꓡꓰ ꓟꓽ ꓞꓲ ꓜꓽ ꓓꓴ ꓓꓳ ꓓꓴ ꓟꓽ ꓙꓳ ꓢꓴ ꓐꓰ ꓫꓸ ꓢꓴ ꓟꓶ ꓢꓴ ꓬꓲꓻ ꓙ ꓔꓳꓹ ꓙ ꓕꓽ ꓠꓬ ꓣꓳ ꓞꓳ ꓘꓹ ꓖꓳ ꓟ ꓡꓰ ꓟꓽ ꓞꓲ ꓜꓴꓻ ꓗꓪ ꓟꓬꓹ ꓢꓲ ꓡꓲ ꓗꓹ ꓛꓲ ꓟ ꓞꓳ ꓘꓹ ꓐꓰ ꓜꓴꓻ ꓥ ꓟꓲ ꓒꓬꓱꓼ ꓡ ꓟ ꓥ ꓡꓳ꓿ ꓖꓳ ꓟ ꓡꓰ ꓟꓽ ꓞꓲ ꓣꓳ ꓕꓲ ꓦꓲ ꓢꓴ ꓖꓳ ꓟ ꓡꓰ ꓟꓽ ꓞꓲ ꓣꓳ ꓔꓯ ꓘꓹ ꓗꓴꓷꓼ ꓗꓪ ꓔꓬ ꓟ ꓑ ꓫꓬꓼ ꓐꓴ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓕꓯ ꓠꓬ ꓣꓳ ꓗꓴꓷꓼ ꓠꓬ ꓟꓬꓹ ꓛꓲ ꓢꓲ ꓡꓲ ꓗꓹ ꓛꓲ ꓟ ꓗꓴꓷꓼ ꓥ ꓟꓲ ꓒꓬꓱꓼ ꓡ ꓟ ꓥ ꓡꓳ ꓐꓰ ꓮꓽ ꓙꓵ ꓢꓴ ꓔꓯ ꓢꓯꓸ ꓖꓶ ꓪꓽ ꓖꓶ ꓩꓴ ꓡ ꓥꓳ꓿ ꓠ ꓡꓳꓸ ꓘꓳ ꓣꓴ ꓗꓷ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿